ꓮꓽ ꓙꓵ ꓢꓴ ꓧꓪ ꓧꓪ꓾ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓕꓲ ꓧꓪꓸ ꓧꓪ꓾ ꓠꓬꓲꓸ ꓠꓬꓲ ꓫꓵꓽ ꓦ ꓟ 12 ꓠꓬꓲꓸ 2026 ꓘꓳꓼ ꓠꓽ ꓥꓪꓽ ꓠꓬꓲ ꓗꓪ ꓣꓳ ꓐꓴ ꓠ ꓡꓳꓸ ꓪ ꓠꓹ ꓟ ꓓ-ꓪꓵ ꓠꓬ ꓢꓲꓽ ꓫꓬ ꓕꓳ ꓶ ꓔꓱꓹ ꓕ ꓟ ꓚꓱꓹ ꓔꓲ ꓒ ꓪꓸ ꓓꓲ ꓢꓷꓸ ꓙ ꓟꓽ ꓙ ꓘꓶꓽˍ ꓐꓰ ꓠꓸ ꓠꓬꓲ ꓟ ꓔꓯ ꓒꓳꓹ ꓟ ꓖꓶˍ ꓟ ꓚꓱꓹ ꓟꓲ ꓓꓳꓽ ꓙꓳ ꓢꓴ ꓐꓴ ꓚꓱꓹˍ ꓐꓰ ꓟꓴꓽ ꓖꓪ ꓡꓰ ꓫꓴ ꓐꓴ ꓔꓯ ꓣꓳ ꓐꓴ ꓠ ꓡꓳꓸ ꓪ ꓓꓴ ꓥꓳ꓿ ꓓ-ꓪꓵ ꓠꓬ ꓢꓲꓽ ꓫꓬ ꓕꓳ ꓶ ꓔꓱꓹ ꓕ ꓟ ꓚꓱꓹ ꓔꓯ ꓙꓽ ꓢꓲ ꓓ ꓮꓸ ꓠ ꓗꓪ ꓐꓰ ꓑꓯꓹ ꓟ ꓖꓶ ꓡ ꓥꓳ꓿ ꓮꓽ ꓙꓵ ꓢꓴ ꓧꓪ ꓧꓪ꓾ ꓮꓸ ꓓꓲꓽ ꓗꓸ ꓛꓲˍ ꓟ ꓠꓽ ꓥꓪꓽ ꓠꓬꓲ ꓠꓲ ꓠꓲ ꓝꓲ ꓗꓪ ꓣꓳ ꓑ ꓙꓽ ꓪ ꓠꓽ ꓔ ꓟ ꓢꓲꓽ ꓫꓬ ꓕꓳ ꓶ ꓝꓲ ꓠꓬꓲ ꓟ-ꓕꓲ ꓕꓳ ꓶ 10 ꓕꓱ 16 ꓝꓲ ꓗꓪ ꓐꓰ 23 ꓝꓲ ꓗꓪ ꓛꓲ ꓥ ꓡꓳ꓿ ꓛꓳꓽ ꓒꓯꓹ 12 ꓣꓳ ꓔꓯ ꓝꓲ ꓩꓴ ꓗꓷ ꓟ ꓟꓸ ꓟꓲ ꓔꓯ ꓣꓳ ꓑ ꓙꓽ ꓪ ꓓꓴ ꓥ ꓡꓳ꓿ ꓧꓪꓸ ꓛꓲ ꓔ ꓥꓪꓸ ꓡꓰ ꓠꓴ ꓪꓽ ꓔꓯ ꓝꓲ ꓩꓴ ꓗꓷ ꓟ ꓠꓬ ꓪꓰ ꓕꓳ ꓜꓴ ꓗꓳ ꓡꓳ ꓗꓪ ꓮꓸ ꓣꓳ ꓔꓯ ꓝꓲ ꓩꓴ ꓗꓷ ꓟ ꓡꓰ ꓐꓰ ꓗꓹ ꓡꓳ꓿ ꓖꓳ ꓡꓱ ꓠꓬꓲ ꓠꓴ ꓪꓽ ꓠꓬ ꓩꓴˍ ꓡꓰ ꓐꓰ ꓕꓶꓻ ꓢꓲ ꓮꓸ ꓖꓴˍ ꓡꓰ ꓐꓰ ꓙꓰ ꓠꓽ ꓗꓹ ꓡꓳ꓿ ꓠꓴ ꓪꓽ ꓙ ꓟꓳ ꓮ ꓡꓲꓳ ꓐꓯ ꓠꓬ ꓢꓴ ꓡꓰ ꓠꓴ ꓪꓽ ꓔꓯ ꓐꓯ ꓟꓴ ꓜꓲ ꓓꓴ ꓗꓪ ꓡꓰ ꓙꓱ ꓗꓷ ꓥꓳ꓿ ꓜꓲ ꓦꓲ ꓗꓪˍ ꓟꓲ ꓠꓴ ꓪꓽ ꓔꓯ ꓓꓶꓽ ꓡ ꓥꓳ꓿ ꓥꓪ ꓪꓴꓸ ꓠꓬꓲ ꓠꓴ ꓪꓽ ꓔꓯ ꓢꓲ ꓒꓽ ꓐꓴ ꓐꓰ ꓪꓸ ꓔꓲ ꓐꓴ ꓟꓬꓱꓽ ꓙꓰ ꓗꓪ ꓧꓳꓽ ꓛꓲ ꓬꓰ ꓢꓲ ꓠꓴ ꓪꓽ ꓠꓬ ꓬꓲ ꓪꓽ ꓐꓰ ꓐꓵꓽ ꓞꓳ ꓔꓯ ꓥꓪ ꓐꓱ ꓶ ꓢꓷꓸ ꓙ ꓟꓳ ꓙ ꓢꓴ ꓬꓰˍ ꓥꓳ꓿ ꓠꓴ ꓪꓽ ꓔꓯ ꓢꓲ ꓒꓽ ꓐꓴ ꓡꓰ ꓞꓳ ꓧꓳꓽ ꓙꓰ ꓡ ꓕꓯ ꓮ ꓡꓲ ꓒꓳꓹ ꓖꓶ ꓬꓰ ꓠꓯꓹ ꓟ ꓕꓽ ꓙꓽ ꓫꓸ꓿ ꓖꓳ ꓕꓲ ꓝꓲꓸ ꓗꓪ ꓣꓱꓽ ꓬꓯꓼˍ ꓟ ꓐꓯ ꓘꓶ ꓠꓴ ꓪꓽ ꓔꓯ ꓖꓶ ꓡ ꓥꓳ꓿ ꓮ ꓡꓲꓳ ꓐꓯ ꓠꓬ ꓠꓴ ꓪꓽ ꓫꓸ ꓕꓱˍ ꓟ ꓟꓽ ꓥ꓿ ꓠꓴ ꓪꓽ ꓐꓹ ꓐ ꓬꓲ ꓦ ꓠꓴ ꓪꓽ ꓗꓪ ꓐꓰ ꓫꓸ ꓕꓱˍ ꓟ ꓥ ꓡꓳ꓿ ꓬꓲꓼ ꓤ ꓠꓬꓲ ꓤ ꓐꓴˍ ꓟꓲ ꓫꓵꓻ ꓝꓲ ꓠꓹ ꓟ ꓡꓰ ꓙꓱ ꓡꓰ ꓧꓪ ꓥꓳ꓿ ꓐꓹ ꓐˍ ꓟꓲ ꓬꓲ ꓤ ꓠꓴ ꓔꓯ ꓫꓵꓻ ꓝꓲ ꓠꓹ ꓟ ꓡꓰ ꓙꓱ ꓗꓷ ꓥꓳ꓿ ꓤ ꓠꓴ ꓐꓴˍ ꓟꓲ ꓐꓹ ꓐ ꓟꓹ ꓟ ꓔꓯ ꓫꓵꓻ ꓝꓲ ꓠꓹ ꓟ ꓒꓳꓹ ꓔꓴ ꓡ ꓥꓳ꓿ ꓥꓪ ꓟꓬꓱ ꓪꓴꓸ ꓠꓬꓲ ꓡ ꓞꓳ ꓮꓽ ꓙꓵ ꓠꓴ ꓪꓽ ꓔꓯ ꓠꓲꓹ ꓜꓳ ꓡ ꓥꓳ꓿ ꓡꓳꓹ ꓬꓲ ꓗꓪ ꓛꓲ ꓜꓲꓽ ꓘꓴ ꓢꓴ ꓠꓽ ꓚꓱꓹ ꓟꓶˍ ꓥꓳ꓿ ꓕꓴ ꓕꓲ ꓡꓳ ꓒꓱ ꓗꓪ ꓠꓴ ꓪꓽ ꓔꓯ ꓗꓸ ꓧꓪ ꓡ ꓠꓬ ꓖꓳ ꓕꓲ ꓡꓳ ꓒꓱ ꓗꓪ ꓛꓰꓹ ꓙꓰ꓿ ꓠꓴ ꓪꓽ ꓔꓯ ꓥꓪ ꓔꓱꓹ ꓔꓱꓹꓼ ꓐꓯ ꓖꓶˍ ꓠꓬꓲ ꓠꓴ ꓪꓽ ꓠꓬ ꓬꓲ-ꓢꓷ-ꓡꓰ ꓡ ꓞꓳ ꓮꓽ ꓙꓵ ꓗꓪ ꓙꓲ ꓟꓽ ꓖꓴ ꓢꓰꓽ ꓕꓯ ꓡꓰ ꓡ ꓞꓳ ꓮ ꓐꓲ ꓛꓰꓽ ꓡ ꓥꓳ꓿ ꓮ ꓟꓶ ꓣꓱꓽ ꓗ ꓟ ꓠꓬ ꓪꓴ-ꓢ ꓬꓲ ꓢꓲ ꓫꓬ ꓕꓳ ꓗꓪ ꓐꓰ ꓥ ꓡꓳ꓿ ꓕꓱ ꓕꓲ ꓑ ꓗꓪ ꓠꓬ ꓔꓲ ꓒ ꓪ ꓔꓲ ꓢꓷꓸ ꓙ ꓟꓽ ꓙ ꓘꓶꓽ ꓔꓯ ꓢꓲ ꓢꓲ ꓡꓲ ꓮꓽ ꓓꓴ ꓗꓪ ꓐꓰ ꓑꓯꓹ ꓟꓸ ꓖꓶ ꓡ ꓥꓳ꓿ ꓣꓳ ꓞꓲꓼ ꓮ ꓟꓬ ꓘꓳ ꓡꓳ ꓡꓰ ꓥ ꓟꓲ ꓣꓳ ꓠꓬ ꓪꓴ-ꓢ ꓬꓲ ꓠꓲꓹ ꓠꓴ ꓟ ꓮ ꓐꓲ ꓤ ꓐꓴ ꓥ ꓡꓳ ꓐꓰ ꓔꓲ ꓒ ꓪ ꓔꓲ ꓡꓲ ꓣꓳ ꓢꓲ ꓡꓲ ꓡꓰ ꓢꓰ ꓖꓴ ꓔ ꓟ ꓠꓽ ꓓꓳ ꓓꓳ ꓢꓴ ꓔꓬ ꓟ ꓙꓲ ꓗꓪ ꓞꓲ ꓪꓴ ꓢꓴ ꓐꓴ ꓓꓳ ꓙ ꓫꓸ ꓟ ꓠꓲꓹ ꓟ ꓙ ꓣꓳ ꓟ ꓐꓰ ꓬꓲ ꓪꓽ ꓔꓯ ꓒꓲꓹ ꓗꓷ ꓐꓰ ꓓꓳ ꓙ ꓔꓬ ꓟ ꓔꓯ ꓔꓲ ꓒ ꓪ ꓔꓲ ꓡꓲ ꓬꓲ ꓠꓬꓲ ꓐꓰ ꓔ ꓡꓳ꓿ ꓟꓴ ꓗꓳꓸ ꓓꓴ ꓓꓴ ꓞꓲ ꓪꓴ ꓢꓴ ꓐꓴ ꓑꓮꓲ ꓦꓬꓼ ꓠꓬꓲ ꓠꓬ ꓘꓴ ꓜꓲ ꓞꓳ ꓠꓬ ꓮꓽ ꓙꓵ ꓐꓱ ꓶ ꓟꓹ ꓟ ꓥ ꓟ ꓔꓯ ꓓꓳ ꓙ ꓡꓲ ꓞꓲ ꓟ ꓬꓲ ꓚꓱꓹ ꓕꓲ ꓟ ꓥ ꓡꓳ꓿ ꓮ ꓟꓬ ꓐꓲ ꓞꓲ ꓪꓴ ꓡꓲ ꓥ ꓟꓲ ꓣꓳ ꓠꓬ ꓪꓴ-ꓢ ꓬꓲ ꓮꓽ ꓘꓶꓸ ꓠꓲꓹ ꓠꓹ ꓟ ꓤ ꓠꓴ ꓤ ꓐꓴ ꓐꓰ ꓮ ꓕꓯ ꓟꓲ ꓔꓬ ꓡꓳ ꓐꓰ ꓐꓰ ꓔ ꓡꓳ꓿ ꓔꓲ ꓒ ꓪ ꓔꓲ ꓡꓲ ꓮꓽ ꓙꓵ ꓔꓯ ꓟꓬꓽ ꓠꓬꓲ ꓠꓬ ꓞꓳ ꓡꓱ ꓐꓴ ꓔꓯ ꓬꓲ ꓪꓽ ꓮ ꓑ ꓮ ꓬꓽ ꓥ ꓠꓬ ꓞꓲ ꓪꓴ ꓢꓴ ꓐꓴ ꓫꓵꓽ ꓤ ꓧꓪ ꓤ ꓐꓴ ꓐꓰ ꓕꓲ ꓣꓳ ꓕꓳ ꓡꓰ ꓔꓬ ꓢꓲ ꓠꓲꓹ ꓟ ꓙ ꓣꓳ ꓔꓬ ꓢꓴ ꓐꓴ ꓠꓲꓹ ꓗꓪ ꓙꓰ ꓠꓹ ꓟ ꓜꓲ ꓠꓹ ꓟ ꓮꓽ ꓘꓶꓸ ꓡꓳ ꓐꓬ ꓟ ꓡꓲ ꓒꓲꓼ ꓕꓱ ꓟ ꓔꓯ ꓢꓯꓼ ꓕꓳ ꓠꓹ ꓟ ꓢꓯꓼ ꓖꓴ ꓔ ꓡꓳ꓿ ꓞꓳ ꓡꓱ ꓐꓴ ꓕꓱ ꓡꓱ ꓙꓲˍ ꓟ ꓗꓪ ꓐꓰ ꓔꓲ ꓒ ꓪ ꓔꓲ ꓬꓲ ꓠꓲꓹ ꓠꓴ ꓟ ꓠꓶꓽ ꓞꓹ ꓟ ꓔꓯ ꓞꓲ ꓪꓴ ꓢꓴ ꓐꓴ ꓠꓯꓸꓼ ꓗꓪ ꓝꓸ ꓖꓶ ꓠꓹ ꓟ ꓐꓰ ꓔ ꓡꓳ꓿ ꓘꓴ ꓜꓲ ꓞꓳ ꓠꓬ ꓞꓲ ꓪꓴ ꓢꓴ ꓐꓴ ꓬꓲ ꓪꓽ ꓔꓳꓹ ꓜꓳꓽ ꓔꓬ ꓟ ꓔꓯ ꓢꓷꓸˍ ꓡꓳ꓿ ꓪꓴ-ꓢ ꓠꓬ ꓬꓲ ꓪꓽ ꓔꓯ ꓔꓲ ꓢꓲ ꓔꓲ ꓑ ꓖꓳ ꓡꓲ ꓟ ꓔ ꓟ ꓠꓴ ꓠꓲꓹ ꓐꓰ ꓠꓬꓲ ꓙ ꓡꓳꓸ ꓙ ꓟ ꓑꓹ ꓑ ꓕꓲ ꓣꓳ ꓡꓰ ꓐꓰ ꓟꓹ ꓟ ꓕꓲ ꓣꓳ ꓡꓰ ꓐꓰ ꓮ ꓕꓯ ꓟꓲ ꓔꓬ ꓟ ꓔꓯ ꓓꓳ ꓙ ꓡꓰ ꓢꓲ ꓡꓳ꓿ ꓞꓲ ꓪꓴ ꓡ ꓟ ꓠꓬ ꓪꓴ-ꓢ ꓤ ꓠꓴ ꓥ ꓟ ꓔꓯ ꓒꓳꓹ ꓡꓲ ꓖꓶ ꓟ ꓓ ꓐꓰ ꓐꓰ ꓔ ꓡꓳ꓿ ꓪꓴ-ꓢ ꓡꓰ ꓙ ꓗꓪ ꓔꓬ ꓠꓹ ꓟ ꓘꓴ ꓔ ꓟ ꓠꓬ ꓮ ꓡꓲ ꓕꓲ ꓙꓵꓹ ꓮ ꓡꓲ ꓕꓲ ꓘꓳꓼ ꓗꓪ ꓥ ꓟꓲ ꓥ ꓡꓳ꓿ ꓡ ꓞꓳ ꓮ ꓟꓬꓹ ꓐꓱ ꓶ ꓠꓬ ꓪꓴ-ꓢ ꓬꓲ ꓠꓲꓹ ꓠꓴ ꓟ ꓠꓲꓹ ꓟ ꓔꓯ ꓚꓵ ꓚꓵ ꓢꓷꓸ ꓡꓰ ꓡ ꓟ ꓠꓬ ꓬꓲ ꓪꓽ ꓕꓲ ꓢꓷꓸ ꓡꓱꓸꓼ ꓥ ꓠꓬ ꓜꓴꓻ ꓬꓲ ꓟꓶꓽ ꓕꓲ ꓙꓵꓹ ꓗꓪ ꓡꓰ ꓮꓽ ꓤ ꓤ ꓢꓷꓸ ꓡ ꓟ ꓡꓳꓸ ꓐꓬ ꓟ ꓙ ꓫꓱꓽ ꓚꓱꓹ ꓕꓲ ꓟ ꓥ ꓡꓳ꓿ ꓮ ꓟꓶ ꓜꓶꓻ ꓦꓬꓼ ꓠꓬꓲ ꓗꓪ ꓡ ꓞꓳ ꓮꓽ ꓟꓬꓹ ꓠꓬ ꓔꓱꓹˍ ꓟ ꓙꓵꓻ ꓠꓲꓹ ꓟꓽ ꓙꓳ ꓞꓲ ꓪꓴꓽ ꓡꓲ ꓟ ꓔꓯ ꓮꓽ ꓟꓬꓹ ꓔꓬ ꓡ ꓟ ꓔꓯ ꓡꓳꓸ ꓟꓳꓻ ꓪ ꓡꓳ꓿ ꓖꓳ ꓡꓱ ꓥ ꓟꓲ ꓪꓴ-ꓢ ꓠꓬ ꓡ ꓞꓳ ꓮꓽ ꓙꓵ ꓐꓰ ꓠꓶꓽ ꓞꓹ ꓢꓲ ꓔꓬ ꓡꓳ꓿ ꓬꓲ ꓠꓬ ꓠꓲꓹ ꓙꓽ ꓟꓬ ꓗꓴꓸ ꓖꓶˍ ꓡꓳ꓿ ꓪꓴ-ꓢ ꓠꓲꓹ ꓗꓪ ꓒꓳꓹ ꓬꓲꓼ ꓠꓹ ꓟ ꓮ ꓕꓯ ꓟꓲ ꓬꓲ ꓙꓵꓹ ꓟꓽ ꓞꓲ ꓡꓰ ꓐꓰ ꓐꓰ ꓔ ꓡꓳ꓿ ꓞꓲ ꓪꓴꓽ ꓢꓴ ꓗꓪ ꓐꓰ ꓥ ꓟꓲ ꓚꓲ ꓛꓬ ꓧꓪ ꓖꓳ ꓓꓱ ꓥ ꓠꓬ ꓠꓲꓹ ꓟ ꓢꓰꓼ ꓐꓹ ꓟ ꓔꓯ ꓕꓽ ꓙꓳ ꓠꓹ ꓟ ꓢꓰꓼ ꓖꓶ ꓢꓲ ꓠꓬꓲ ꓞꓲ ꓪꓴꓽ ꓡ ꓟ ꓠꓬ ꓦ ꓕꓲ ꓒꓳꓹ ꓗꓪ ꓝꓮꓲ ꓬꓲ ꓫꓵꓽ ꓒꓬꓱꓽ ꓟꓳꓻ ꓡ ꓟ ꓐꓰ ꓘꓴꓻ ꓔ ꓟꓶˍ ꓟ ꓬꓲ ꓙꓵꓻ ꓥ ꓟ ꓔꓯ ꓔꓲ ꓒ ꓪ ꓔꓲ ꓡꓰ ꓢꓰꓼ ꓗꓷ ꓔ ꓡꓳ꓿ ꓮ ꓟꓶ ꓗꓪ ꓗꓴꓷꓼ ꓫꓵꓻ ꓪꓯꓼ ꓐꓰ ꓢꓰꓼ ꓡꓲ ꓘꓪ ꓟ ꓐꓶ ꓓꓴ ꓐꓬ ꓡꓰ ꓔꓬ ꓟ ꓕꓱ ꓟꓲ ꓠꓲ ꓗꓪ ꓚꓲ ꓛꓬ ꓡꓲ ꓑ ꓡꓲ ꓟ ꓐꓰ ꓗꓳꓸ ꓙꓰ ꓠꓹ ꓟ ꓡ ꓠꓹ ꓟ ꓜꓶꓽ ꓐꓱ ꓞꓲ ꓪꓴ ꓢꓴ ꓐꓴ ꓗꓪ ꓐꓰ ꓕꓱ ꓟꓲ ꓠꓲ ꓢꓲ ꓡꓲ ꓟ ꓐꓰ ꓗꓹ ꓛꓲ ꓛꓲ ꓔꓬ ꓟꓶ ꓠꓹ ꓟ ꓚꓲ ꓛꓬ ꓠꓬ ꓠꓲꓹ ꓡꓱꓻ ꓡꓱ ꓐꓰ ꓙꓵꓻ ꓠꓲꓹ ꓐꓰ ꓪꓽ ꓘꓴ ꓠꓹ ꓟ ꓘꓴ ꓔ ꓡꓳ꓿ ꓬꓲ ꓟꓶ ꓗꓪ ꓐꓰ ꓔꓲ ꓒ ꓪ ꓔꓲ ꓡꓰ ꓞꓲ ꓪꓴ ꓢꓴ ꓐꓴ ꓮꓽ ꓙꓵ ꓣꓳ ꓢꓲ ꓣꓲ ꓪꓽ ꓘꓴ ꓠꓹ ꓟ ꓐꓱ ꓘꓴ ꓔ ꓡꓳ꓿ ꓣꓳ ꓔꓯ ꓮ ꓕꓯ ꓟꓲ ꓟꓽ ꓟꓲ ꓔꓬ ꓟ ꓪꓴ-ꓢ ꓠꓬ ꓣꓳ ꓔꓯ ꓙꓵꓻ ꓠꓲꓹ ꓥꓳ ꓡꓳꓸ ꓓꓴ ꓐꓰ ꓠꓴ ꓠꓲꓹ ꓠꓯꓸ ꓗꓪ ꓮ ꓕꓯ ꓟꓲ ꓬꓲ ꓫꓵꓽ ꓒꓬꓱꓼ ꓡꓰ ꓠꓹ ꓟ ꓪꓽ ꓘꓴ ꓙ ꓗꓷ ꓗꓷ ꓟ ꓥ ꓡꓳ꓿ ꓕꓱ ꓕꓲ ꓑ ꓗꓪ ꓠꓬ ꓠꓽ ꓠꓬꓲ ꓟ ꓔꓯ ꓒꓳꓹ ꓟꓸ ꓖꓶˍ ꓟ ꓚꓱꓹ ꓔꓯ ꓔꓲ ꓒ ꓣꓳ ꓣꓴ ꓒꓴ ꓗꓪ ꓐꓰ ꓚ ꓟꓸ ꓗꓷ ꓡ ꓥꓳ꓿ ꓧꓪ ꓧꓪ ꓕꓱ ꓕꓲ ꓙꓵꓹ ꓠꓽ ꓠꓬꓲ ꓟ ꓔꓯ ꓒꓳꓹ ꓟꓸ ꓖꓶˍ ꓟ ꓙꓲ ꓗꓪ ꓠꓬ ꓟꓶ ꓙꓲ ꓠꓽ ꓚꓲ ꓑꓳꓽ ꓛꓬ ꓘꓹ ꓗꓪ ꓚꓳ ꓬ-ꓗꓴ ꓮꓸ ꓓꓶꓸ ꓡꓰ ꓠꓽ ꓠꓬꓲ ꓔ ꓟ ꓔꓯ ꓒꓳꓹ ꓟꓸ ꓖꓶ ꓓꓴ ꓥꓳ꓿ ꓬꓲ ꓡꓰ ꓠꓽ ꓠꓬꓲ ꓔ ꓟ ꓠꓬ ꓓꓳꓽ-ꓔꓽ ꓐꓯ ꓟ ꓮꓽ ꓟꓬꓹ ꓑ ꓙꓽ ꓠꓬꓲꓳ꓿ ꓮ ꓡꓲꓳ ꓫꓵꓽ ꓔꓯ ꓐꓯ ꓥ꓾ ꓮꓽ ꓘꓶꓸ ꓢꓯꓼ ꓕꓵꓼ ꓕꓯꓽ ꓢꓲ ꓪꓺ ꓟ ꓥ꓾ ꓮ ꓡꓲ ꓕꓯꓽ ꓢꓲ ꓪ ꓓꓻ ꓥ ꓐꓰ ꓠꓽ ꓠꓬꓲ ꓔ ꓟ ꓔꓯ ꓒꓳꓹ ꓟꓸ ꓖꓶ ꓓꓴ ꓥꓳ꓿ ꓓꓳꓽ-ꓔꓽ ꓐꓯ ꓟ ꓙꓲ ꓪꓴꓸ ꓛꓴꓽ ꓠꓬ ꓮꓽ ꓙꓵ ꓕꓲ ꓡꓬ ꓟꓽ ꓥ꓿ ꓓꓳꓽ-ꓔꓽ ꓐꓯ ꓟ ꓙꓲ ꓪꓴꓸ ꓛꓴꓽ ꓔꓯ ꓬꓲ ꓓꓵꓽ ꓢ ꓕꓲ ꓕ ꓗꓪ ꓚꓳ ꓣꓳꓽ ꓐꓯ ꓥꓳ ꓐꓯ ꓠꓬ ꓡꓲ ꓫꓵꓽ ꓙꓳ ꓥ꓿ ꓕꓲ ꓫꓵꓽ ꓠꓬ ꓟꓬ ꓞꓲꓼ ꓚꓱꓹ ꓔꓯ ꓟꓳꓸ ꓓꓳꓽ-ꓔꓽ ꓐꓯ ꓟ ꓟꓬ ꓞꓲꓼ ꓟꓸ ꓒ ꓓꓽ ꓥ ꓡꓳ꓿ ꓠꓬꓲꓽ ꓫꓵꓽ ꓕꓲ ꓫꓵꓽ ꓠꓬ ꓮꓳ-ꓠ-ꓣꓳ-ꓐ ꓓꓳꓽ-ꓔꓽ ꓐꓯ ꓟ ꓟꓲ ꓓꓳꓽ ꓙꓳ ꓢꓴ ꓔꓯ ꓟꓲ ꓓꓳꓽ ꓖꓶˍ ꓟ ꓓꓳꓽ-ꓔꓽ ꓐꓯ ꓟ ꓥ ꓡꓳ꓿ ꓢ ꓫꓵꓽ ꓕꓲ ꓫꓵꓽ ꓠꓬ ꓓꓲ-ꓟꓲ ꓐꓯ ꓟ Doctor of Ministry ꓐꓯ ꓟ ꓥ ꓡꓳ꓿ ꓡꓲ ꓫꓵꓽ ꓕꓲ ꓫꓵꓽ ꓠꓬ PhD ꓐꓯ ꓟ Doctor of Philosophy ꓐꓯ ꓟ ꓥ ꓡꓳ꓿ ꓕꓱ ꓡꓰ ꓓꓳꓽ-ꓔꓽ ꓐꓯ ꓟ ꓙꓲ ꓪꓴꓸ ꓛꓴꓽ ꓠꓬ ꓡꓲ ꓫꓵꓽ ꓙꓳ ꓟ ꓠꓯꓸꓼ ꓗꓪ ꓮꓳ-ꓠ-ꓣꓳ-ꓐ ꓓꓳꓽ-ꓔꓽ ꓐꓯ ꓟ ꓠꓬ ꓟꓬꓱ ꓓꓳꓽ ꓖꓶˍ ꓟ ꓥ ꓡꓳ꓿ ꓢꓷꓸ ꓠꓲꓹ ꓟꓽ ꓢꓷꓸ ꓔ ꓥ ꓟꓲ ꓟꓲ ꓠꓯ ꓗꓪ ꓟꓬꓱ ꓓꓳꓽ ꓙꓳ ꓢꓴ ꓔꓯ ꓖꓶˍ ꓟ ꓙꓲ ꓪꓴꓸ ꓛꓴꓽ ꓥ ꓡꓳ꓿ ꓕꓲ ꓐꓱ ꓠꓬ ꓢꓷꓸ ꓠꓲꓹ ꓮꓽ ꓘꓶꓸ ꓢꓷꓸ ꓔ ꓗꓳ ꓡꓱ ꓫꓵꓽ ꓔꓯ ꓥ ꓟꓲ ꓖꓶˍ ꓡꓳ꓿ ꓬꓲ ꓔꓯ ꓠꓬ ꓒꓵꓽ ꓗꓹ ꓬꓲ ꓒꓵꓽˍ ꓟ ꓪꓴꓸ ꓠꓬꓲ ꓠꓯ ꓖꓶˍ ꓟ ꓥ ꓡꓳ꓿ ꓟꓬꓱ ꓓꓳꓽ ꓖꓶˍ ꓟ ꓥ ꓡꓳ꓿ ꓕꓱ ꓟ ꓠꓬ ꓢꓯꓼ ꓕꓵꓼ ꓢꓷ ꓓꓻ ꓢꓴ ꓮꓽ ꓟ ꓥ ꓟꓲ ꓪ ꓓꓻˍ ꓟ ꓕꓱ ꓡꓱ ꓫꓵꓽ ꓓꓳꓽ-ꓔꓽ ꓐꓯ ꓟ ꓙꓲ ꓪꓴꓸ ꓛꓴꓽ ꓔꓯ ꓠꓬ ꓬꓴ-ꓠꓲ-ꓪ-ꓢꓲ-ꓔꓲ ꓐꓯ ꓟ ꓟꓴ ꓕꓲ ꓢꓳ ꓦꓲ ꓕꓲ ꓦꓲ ꓦꓲ ꓗꓪ ꓚꓳ ꓠꓲ ꓕꓱ ꓡꓱ ꓖꓶ ꓔ ꓟ ꓙꓳˍ ꓡꓳ꓿ ꓖꓳ ꓡꓱ ꓢꓲ ꓠꓬꓲ ꓠꓱꓸ ꓐꓯꓼ ꓢ ꓫꓵꓽ ꓠꓬ ꓢꓷꓸ ꓠꓲꓹ ꓢꓷꓸ ꓕꓯꓽ ꓢꓷ ꓪ ꓓꓻˍ ꓟ ꓓꓳꓽ-ꓔ ꓙꓲ-ꓪꓴ ꓛꓴꓽ ꓥ ꓡꓳ꓿ ꓕꓱ ꓟ ꓪ ꓠꓹ ꓟ ꓐꓱ ꓶ ꓕꓲ ꓫꓵꓽ ꓠꓬ ꓮꓸ ꓫꓵ ꓣꓽ ꓔ ꓥ ꓐꓯ ꓠꓬ ꓞꓲ ꓔ ꓔꓯ ꓧꓪꓸ ꓠꓸ ꓡꓳꓼ ꓥ꓿ ꓖꓳ ꓟ ꓡꓰ ꓟꓽ ꓞꓲ ꓞꓲ ꓔ ꓧꓪꓸ ꓓꓳ ꓡꓰ ꓠꓬ ꓟꓳ-ꓕꓲ ꓢꓳ ꓦꓲ ꓕꓲ ꓦꓲ ꓦꓲ ꓗꓪ ꓚꓳꓸ ꓠꓲ ꓐ-ꓛꓲ-ꓡ ꓐꓯˍ ꓟ BSc BA ꓐꓯˍ ꓟ ꓕꓱ ꓡꓱ ꓫꓵꓽ ꓙꓲ-ꓪꓴ ꓛꓴꓽ ꓕꓲ ꓟ ꓟ ꓪ ꓠꓬꓲ ꓔ ꓥ꓿ ꓖꓳ ꓟ ꓐ-ꓛꓲ-ꓡ ꓐꓯˍ ꓟ ꓪ ꓓꓳ ꓕꓯꓽ ꓢꓲ ꓠꓲ ꓟ-ꓢ-ꓔ ꓐꓯˍ ꓟ ꓞꓲ ꓔ ꓧꓪꓸ ꓡꓰ ꓕꓯ ꓣꓳ ꓟꓬ ꓟ ꓗꓴꓷꓼ ꓗꓪ ꓠꓽ ꓠꓲ ꓬꓲ ꓧꓶ ꓮꓽ ꓘꓶꓸ ꓟꓬꓽ ꓢꓴ ꓠꓬ ꓓꓻ ꓒ ꓠꓬ ꓟꓬ ꓢꓲꓼ ꓓꓳꓽ-ꓔ ꓐꓯˍ ꓟ ꓗꓪ ꓢꓳ ꓝꓸ ꓡꓰˍ ꓡꓳ꓿ ꓖꓳ ꓡꓱ ꓢꓲ ꓠꓬꓲ ꓠꓱꓸ ꓐꓯꓼ ꓐꓴ ꓠꓬ ꓐ-ꓛꓲ-ꓡ ꓐꓯˍ ꓟ ꓙꓲ-ꓪꓴ ꓛꓴꓽ ꓔꓯ ꓪ ꓠ ꓡꓳꓼ ꓥ꓿ ꓖꓳ ꓟ ꓐ-ꓛꓲ-ꓡ ꓐꓯˍ ꓟ ꓙꓲ-ꓪꓴ ꓛꓴꓽ ꓣꓳꓽˍ ꓕꓯ ꓓꓻ ꓢꓴ ꓔꓯ ꓢꓲ ꓠꓲ ꓟ-ꓢ-ꓔ ꓐꓯˍ ꓟ ꓠꓯꓸꓼ ꓗꓪ ꓢꓳ ꓐ ꓡ ꓡꓳ꓿ ꓟ-ꓢ-ꓔ ꓐꓯˍ ꓟ ꓪ ꓓꓳ ꓕꓯꓽ ꓢꓲ ꓠꓲ PhD ꓐꓯˍ ꓟ Doctor of Philosophy ꓐꓯˍ ꓟ ꓕꓱ ꓟ ꓔꓯ ꓪ ꓓꓽ ꓥ꓿ ꓘꓴ ꓞꓳ ꓘꓴꓽ ꓗꓪ ꓠꓬ ꓕꓲ ꓐꓱ ꓠꓬ ꓓꓲ-ꓟꓲ ꓐꓯˍ ꓟ ꓙꓳˍ ꓡꓳ꓿ ꓖꓳ ꓡꓱ ꓢꓲ ꓠꓬꓲ ꓐꓯ ꓡꓳ ꓬꓰˍ ꓟ ꓟ-ꓢ-ꓔ ꓐꓯˍ ꓟ ꓪ ꓠꓹ ꓟ ꓐꓱ ꓶ ꓠꓬ MA ꓐꓯˍ ꓟ MSc ꓐꓯˍ ꓟ ꓟ-ꓢ-ꓔ ꓕꓱ ꓡꓱ ꓫꓵꓽ ꓔꓯ ꓪ ꓓꓳ ꓕꓯꓽ ꓢꓲ ꓠꓲ PhD ꓐꓯˍ ꓟ ꓔꓯ ꓪ ꓓꓽ ꓥ꓿ ꓕꓱ ꓕꓲ ꓗꓳꓸ ꓗꓪ ꓕꓲ ꓐꓱ ꓘꓴ ꓞꓳ ꓘꓴꓽ ꓗꓪ ꓠꓬ MD ꓐꓯˍ ꓟ Master of Divinity ꓐꓯˍ ꓟ ꓕꓱ ꓡꓱ ꓫꓵꓽ ꓙꓳˍ ꓥ꓿ ꓟ-ꓢ-ꓔ ꓢꓳ ꓝꓸ ꓗꓪ MD ꓐꓯˍ ꓟ ꓪ ꓢꓴ ꓠꓬ ꓓꓲ-ꓟꓲ ꓐꓯˍ ꓟ ꓕꓱ ꓡꓱ ꓣꓳˍ ꓟ ꓥ ꓡꓳ꓿ ꓖꓳ ꓡꓱ ꓢꓲ ꓠꓬꓲ ꓓꓲ-ꓟꓲ ꓐꓰ PhD ꓮ ꓡꓲ ꓟꓽ ꓪꓽ ꓡꓯꓽ ꓘꓳ ꓟꓽ ꓫꓱꓹ ꓡꓯꓽ ꓘꓳˍ ꓥ꓿ ꓓꓲ-ꓟꓲ ꓐꓯˍ ꓟ ꓠꓬ ꓬꓴ-ꓠꓲ-ꓪ-ꓢꓲ-ꓔꓲ ꓐꓯˍ ꓟ ꓟꓳ-ꓕꓲ ꓢꓳ ꓦꓲ ꓠꓯꓸꓼ ꓗꓪ ꓟꓽ ꓓ ꓟꓴ ꓖꓴ ꓡꓰˍ ꓟ ꓙꓲ-ꓪꓴ ꓛꓴꓽ ꓔꓯ ꓑꓯꓹ ꓟꓶ ꓠꓹ ꓟ ꓢꓳ ꓠꓬꓲ ꓔ ꓟ ꓕꓲ ꓝꓸ ꓖꓴ ꓕꓲ ꓝꓸ ꓔꓯ ꓕꓱ ꓡꓱ ꓢꓳ ꓡꓰˍ ꓟ ꓡꓲꓽ ꓒꓲꓼ ꓙꓲꓽ ꓗ ꓔꓯ ꓟꓽ ꓛꓳ ꓛꓳ ꓦ ꓕꓲ ꓒꓳꓹ ꓔꓯ ꓢꓲ ꓪꓴ-ꓢ ꓟꓸ ꓟꓲ ꓟꓸ ꓔ ꓟ ꓪꓴ-ꓢ ꓟꓸ ꓟꓲ ꓟꓯꓼˍ ꓟ ꓟꓸ ꓟꓲ ꓚˍ ꓟ ꓠꓯꓸꓼ ꓗꓪ ꓟꓽ ꓓ ꓓꓻ ꓒ ꓐꓯ ꓢꓲ ꓠꓲ ꓕꓱ ꓡꓱ ꓖꓶˍ ꓟ ꓥ ꓡꓳ꓿ ꓓꓲ-ꓟꓲ ꓐꓯˍ ꓟ ꓠꓬ ꓕꓱ ꓡꓱ ꓖꓶˍ ꓟ ꓥ ꓪ꓿ ꓖꓳ ꓟ ꓪꓴꓸ ꓠꓬꓲ ꓠꓲ ꓓꓲ-ꓟꓲ ꓐꓯˍ ꓟ ꓠꓬ ꓬꓴ-ꓠꓲ-ꓪ-ꓢꓲ-ꓔꓲ ꓐꓯˍ ꓟ ꓟꓳ-ꓕꓲ ꓢꓳ ꓦꓲ ꓠꓯꓸꓼ ꓗꓪ ꓬꓲ ꓠꓬ ꓟꓸ ꓠꓹ ꓟ ꓐꓯˍ ꓟ ꓙꓵꓽ ꓪ ꓗ ꓟꓽ ꓙꓳ꓿ ꓖꓳ ꓡꓱ ꓥ ꓟꓲ ꓬꓴ-ꓠꓲ-ꓪ-ꓢꓲ-ꓔꓲ ꓐꓯˍ ꓟ ꓟꓳ-ꓕꓲ ꓢꓳ ꓦꓲ ꓠꓯꓸꓼ ꓗꓪ ꓚꓳꓸ ꓠꓲ ꓕꓲ ꓙꓲꓹ ꓙꓲꓹ ꓤ ꓘꓴ ꓢꓲ ꓠꓲ ꓟꓸ ꓞꓲ ꓕꓽ ꓠꓬ ꓟꓸ ꓐ ꓡ ꓟ ꓙꓳˍ ꓡꓳ꓿ ꓕꓱ ꓡꓱ ꓬꓴ-ꓠꓲ-ꓪꓴ-ꓢꓲ-ꓔꓲ ꓐꓯˍ ꓟ ꓟꓳꓻ ꓕꓲ ꓢꓳ ꓦꓲ ꓠꓯꓸꓼ ꓗꓪ ꓟꓸ ꓙꓲꓽ ꓪꓽ ꓙꓳˍ ꓟ ꓠꓬ PhD ꓐꓯˍ ꓟ Doctor of Philosophy ꓐꓯˍ ꓟ ꓙꓲ ꓪꓴꓸ ꓛꓴꓽ ꓔꓯ ꓑꓯꓹ ꓟꓶ ꓢꓴ ꓥ ꓡꓳ꓿ ꓕꓱ ꓕꓲ ꓘꓳꓸ ꓗꓪ ꓟꓬ ꓢꓶꓽ ꓕꓲ ꓛꓱꓽ ꓔꓯ ꓢꓲ ꓟꓸ ꓒ ꓓꓽ ꓐꓴ ꓔꓯ ꓣꓳ ꓓꓳꓽ-ꓔ ꓐꓯˍ ꓟ ꓥ ꓡꓳ꓿ ꓖꓳ ꓡꓱ ꓥ ꓟꓲ ꓬꓲ ꓪꓽ ꓠꓯꓸꓼ ꓗꓪ ꓥ ꓟꓲ ꓕꓲ ꓚ ꓗꓴ ꓕꓲ ꓚ ꓙꓳˍ ꓡꓳ꓿ ꓓꓳꓽ-ꓔ ꓐꓯˍ ꓥ ꓟꓲ ꓟꓽ-ꓢꓲ-ꓔ ꓐꓯˍ ꓟ ꓪꓸ ꓢꓴ ꓠꓽ ꓠꓲ ꓟꓬꓽ ꓠꓬꓲ ꓕꓲ ꓚ ꓟꓴ ꓡꓰˍ ꓟ ꓥ ꓪ꓿ ꓖꓳ ꓟ ꓡꓰ ꓟꓽ ꓞꓲ ꓖꓳ ꓟ ꓓꓯꓽ ꓢꓲ ꓗꓪ PhD ꓐꓯˍ ꓟ ꓪ ꓬꓰ ꓕꓯ ꓠꓬ ꓟꓬꓽ ꓠꓬꓲ ꓟꓽ ꓓ ꓟꓴ ꓖꓴ ꓡꓰˍ ꓟ ꓬꓲ ꓞꓹ ꓕꓱ ꓡꓱ ꓗꓷ ꓡꓰ ꓓꓴ ꓟ ꓥ ꓪ꓿ ꓕꓱ ꓟ ꓥ ꓟꓲ ꓟꓬꓽ ꓞꓲꓼ ꓟꓸ ꓟꓲ ꓚꓱꓹ ꓔꓯ ꓟꓳꓸ ꓕꓱ ꓡꓱ ꓗꓷ ꓡꓰ ꓓꓴ ꓟ ꓥ ꓪ꓿ ꓖꓳ ꓡꓱ ꓥ ꓟꓲ PhD ꓐꓯˍ ꓟ ꓠꓯꓸꓼ ꓗꓪ ꓥ ꓟꓲ ꓮꓽ ꓟꓬꓹ ꓫꓵꓽ ꓕꓱ ꓡꓱ ꓙꓳˍ ꓡꓳ꓿ ꓔꓯ ꓥꓳꓽ ꓐꓯ ꓠꓬ Doctor of Education ꓐꓯ EdD ꓐꓯˍ ꓟ ꓟꓽ ꓥ꓾ Doctor of Business Administration ꓐꓯˍ ꓟ ꓕꓱ ꓡꓱ ꓫꓵꓽ ꓕꓲ ꓫꓵꓽ ꓡꓰ ꓕꓲ ꓫꓵꓽ ꓙꓲ ꓪꓴꓸ ꓛꓳꓽ ꓟ ꓕꓱ ꓡꓱ ꓙꓳˍ ꓐꓷ꓿ ꓖꓳ ꓡꓱ ꓠꓬꓲ ꓣꓳ ꓕꓱ ꓕꓲ ꓘꓳꓸ ꓗꓪ ꓣꓳ ꓛꓳꓽ ꓠꓬꓲ ꓠꓬ PhD D.Min ꓐꓯˍ ꓟ ꓕꓱ ꓟ ꓔꓯ ꓑꓯꓹ ꓟꓶ ꓠꓹ ꓟ ꓐꓱ ꓶ ꓠꓬ ꓞꓲ ꓔ ꓧꓪ ꓠ ꓡꓳꓼ ꓥ꓾ ꓐꓽ-ꓛꓲ-ꓡ ꓐꓯˍ ꓟ ꓙꓲ ꓪꓴꓸ ꓛꓳꓽ ꓔꓯ ꓑꓯꓹ ꓟꓶ ꓠ ꓡꓳꓼ ꓥ꓾ ꓖꓳ ꓟ ꓓꓳ ꓡꓰ ꓕꓯꓽ ꓢꓲ ꓟꓽ-ꓢꓲ-ꓔ ꓐꓯˍ ꓟ ꓪ ꓠ ꓡꓳꓼ ꓥ꓾ ꓖꓳ ꓟ ꓓꓳ ꓡꓰ ꓕꓯꓽ ꓢꓲ ꓠꓲ PhD ꓟꓽ ꓥ ꓠꓬ D.Min ꓐꓯˍ ꓟ ꓕꓱ ꓡꓱ ꓪꓳꓸ ꓫꓵꓽ ꓥ ꓪ꓿ ꓖꓳ ꓟ ꓪꓴꓸ ꓠꓬꓲ ꓠꓲ PhD ꓐꓯˍ ꓟ ꓠꓬ ꓟꓽ ꓓ ꓟꓴ ꓖꓴ ꓡꓰˍ ꓟ ꓥ ꓡꓳ꓿ ꓐꓽ-ꓛꓲ-ꓡ ꓐꓯˍ ꓟ ꓠꓬ ꓬꓴ-ꓠꓲ-ꓪꓴ-ꓢꓲ-ꓔꓲ ꓐꓯˍ ꓟ ꓟꓴ ꓕꓲ ꓢꓳ ꓦꓲ ꓗꓪ ꓚꓳ ꓓꓽ ꓪꓴꓸ ꓬꓲ ꓪꓴꓸ ꓕꓲ ꓚ ꓪˍ ꓟ ꓙꓲ ꓪꓴꓸ ꓛꓳꓽ ꓥ ꓡꓳ꓿ ꓠꓬꓲꓽ ꓚ ꓕꓲ ꓚ ꓠꓬ ꓟꓽ-ꓢꓲ-ꓔ ꓐꓯˍ ꓟ꓾ ꓟꓽ-ꓢꓲ-ꓔ ꓐꓯˍ ꓟ ꓠꓬ ꓓꓻ ꓒ ꓐꓯˍ ꓟ ꓥ ꓡꓳ꓿ ꓓꓻ ꓒ ꓙꓲ ꓪꓴꓸ ꓛꓳꓽ ꓔꓯ ꓪˍ ꓟ ꓥ ꓡꓳ꓿ ꓓꓻ ꓒ ꓓꓳ ꓡꓰ ꓠꓬ ꓓꓳꓽ-ꓔ ꓐꓯˍ ꓟ PhD D.Min ꓐꓯˍ ꓟ ꓕꓱ ꓟ ꓠꓬ ꓟꓽ ꓓ ꓓꓻ ꓒ ꓐꓯˍ ꓟ ꓥ ꓡꓳ꓿ ꓖꓳ ꓡꓱ ꓥ ꓟꓲ ꓠꓬꓲꓸ ꓠꓬꓲ ꓕꓲ ꓐꓱ ꓓꓳꓽ-ꓔ ꓪꓸ ꓢꓴ ꓐꓴ ꓠꓬ ꓞꓲ ꓔ ꓟꓽ ꓧꓪꓸ ꓦ ꓥ ꓟꓲ ꓮ ꓡꓲ ꓔ ꓠꓲ D.Min ꓪ ꓡ꓾ ꓓꓳꓽ-ꓔ ꓙꓲ ꓪꓴꓸ ꓛꓳꓽ ꓪ ꓡ꓾ M.Div ꓪ ꓡ ꓕꓱ ꓟ ꓠꓬ ꓓꓵꓽ ꓙꓽ ꓮ ꓡꓲ ꓓꓴ ꓓꓽ ꓟ ꓕꓲ ꓟ ꓥ ꓡꓳ꓿ ꓞꓲ ꓔ ꓟꓽ ꓧꓪꓸ ꓦ ꓢꓴ ꓔꓯ ꓕꓱ ꓡꓱ ꓖꓶˍ ꓟ ꓠꓬ ꓚꓵ ꓚꓵ ꓐꓯ ꓠꓬ ꓟꓽ ꓣꓳ꓿ ꓞꓲ ꓔ ꓧꓪꓸ ꓦ ꓢꓴ ꓔꓯ ꓢꓲ ꓖꓶ ꓠ ꓗꓹ ꓡꓳ꓿ ꓕꓱ ꓟ ꓠꓬ ꓘꓴꓽ ꓘꓴꓽ ꓠꓯ ꓠꓯ ꓔꓯ ꓢꓲ ꓖꓶˍ ꓟ ꓙꓲ ꓪꓴꓸ ꓛꓳꓽ ꓥ ꓡꓳ꓿ ꓮ ꓡꓲꓳ ꓐꓯ ꓠꓬ ꓞꓲ ꓔ ꓟꓽ ꓧꓪꓸ ꓦ ꓟ ꓐꓴ ꓠꓬꓲ ꓠꓲ ꓥ ꓡꓳ꓿ ꓮ ꓡꓲꓳ ꓐꓯ ꓠꓬ ꓬꓴ-ꓠꓲ-ꓪ-ꓢꓲ-ꓔꓲ ꓐꓯˍ ꓟ ꓟꓴ ꓕꓲ ꓢꓳ ꓦꓲ ꓗꓪ ꓐꓰ ꓔꓶ ꓔ ꓟ ꓡꓲ ꓒꓲꓼ ꓛꓳ ꓚꓱꓹ ꓔꓯ ꓟꓽ ꓛꓳ ꓛꓳ ꓖꓶ ꓔ ꓟ ꓪꓴꓸ ꓠꓬꓲ ꓠꓲ ꓕꓱ ꓟ ꓠꓬ ꓗꓴꓷꓼ ꓘꓴꓽ ꓗꓪ ꓚꓳꓸ ꓠꓲ ꓥ ꓟꓲ ꓟꓲ ꓠꓯ ꓕꓲ ꓟꓵꓽ ꓡꓰ ꓕꓲ ꓟꓵꓽ ꓗꓪ ꓕꓲ ꓗꓴꓷꓼ ꓡꓰ ꓕꓲ ꓗꓴꓷꓼ ꓗꓪ ꓥ ꓟꓲ ꓘꓳ ꓣꓴ ꓟꓽ ꓐ ꓡ ꓟ ꓥ ꓡꓳ꓿ ꓡꓳ ꓟꓲꓽ ꓥꓳꓽ ꓗꓪ ꓐꓯ ꓠꓬ ꓮꓽ ꓜꓴꓸ ꓬꓯꓼ ꓟꓲꓽ ꓙꓬ ꓗꓪ ꓔꓬ ꓟ ꓪꓰꓽ ꓔ ꓟ ꓙꓲ-ꓢꓴ ꓢꓲꓽ ꓒ ꓐꓴ ꓘꓳ ꓣꓴ ꓟꓽ ꓐ ꓡ ꓟ ꓥ ꓡꓳ꓿ ꓬꓴ-ꓠꓲ-ꓪ-ꓢꓲ-ꓔꓲ ꓐꓯˍ ꓟ ꓟꓴ ꓕꓲ ꓢꓳ ꓦꓲ ꓛꓳ ꓔ ꓟ ꓙꓵꓽ ꓗ ꓔꓯ ꓟꓽ ꓛꓳ ꓛꓳ ꓖꓶˍ ꓟ ꓕꓲ ꓫꓵꓽ ꓥ ꓪ꓿ ꓖꓳ ꓟ ꓪꓴꓸ ꓠꓬꓲ ꓠꓲ ꓠꓬꓲꓸ ꓠꓬꓲ ꓦ ꓕꓲ ꓑꓳꓹ ꓔꓯ ꓢꓲ ꓗꓪ ꓥ ꓟꓲ PhD ꓐꓯˍ ꓟ ꓙꓳˍ꓾ ꓓꓲ ꓟꓲ ꓐꓯˍ ꓟ ꓙꓳˍ꓿ ꓕꓱ ꓟ ꓠꓬꓲꓽ ꓟ ꓠꓯꓸꓼ ꓗꓪ PhD ꓐꓯˍ ꓟ ꓠꓬ ꓟꓽ ꓓ ꓟꓬꓱ ꓓꓳꓽ ꓙꓳ ꓖꓴ ꓡꓰˍ ꓟ ꓥ ꓡꓳ꓿ ꓬꓲ ꓠꓬ ꓬꓴ-ꓠꓲ-ꓪ-ꓢꓲ-ꓔꓲ ꓐꓯˍ ꓟ ꓟꓴ ꓕꓲ ꓢꓳ ꓦꓲ ꓗꓪ ꓟꓸ ꓠꓽ ꓟ ꓙꓵꓽ ꓪ ꓓꓽ ꓟ ꓐꓯ ꓟꓴ ꓢꓴ ꓥ ꓡꓳ꓿ ꓟꓽ ꓓ ꓓ ꓒ ꓐꓯˍ ꓟ ꓙꓵꓽ ꓪ ꓔꓯ ꓐꓯ ꓟꓴ ꓢꓴ ꓥ ꓡꓳ꓿ ꓕꓱ ꓡꓰ PhD ꓓꓲ ꓟꓲ ꓔꓯ ꓚꓵ ꓚꓵ ꓪ ꓠꓽ ꓟ ꓠꓬ ꓢꓳ ꓗꓴꓷꓼ ꓗꓪ ꓕꓳ ꓶ ꓢꓳ ꓣꓴ ꓕꓯ ꓬꓲ ꓪꓽ ꓠ ꓠꓬꓲˍ ꓟ ꓠꓬ ꓞꓲ ꓔ ꓧꓪꓸ ꓦ ꓐꓯˍ ꓟ ꓕꓳ ꓶ ꓟꓸ ꓠ ꓡꓳꓼ ꓥ꓿ ꓖꓳ ꓟ ꓡꓰ ꓟꓽ ꓞꓲ ꓐ-ꓛꓲ-ꓡ ꓐꓯˍ ꓟ ꓔꓯ ꓖꓶ ꓓꓴꓽ ꓗꓪ ꓐꓰ ꓓꓽ ꓪꓴꓸ ꓪˍ ꓟ ꓙꓲ ꓪꓴꓸ ꓛꓴꓽ ꓕꓳ ꓶ ꓔꓯ ꓟꓸ ꓠ ꓡꓳꓼ ꓥ꓿ ꓖꓳ ꓟ ꓡꓰ ꓟꓽ ꓞꓲ ꓙꓲ ꓪꓴꓸ ꓛꓴꓽ ꓪꓸ ꓕꓯ ꓪˍ ꓟ ꓬꓲ ꓧꓶ ꓔꓯ ꓟꓸ ꓠ ꓡꓳꓼ ꓥ꓿ ꓖꓳ ꓕꓯ ꓢꓲ ꓠꓲ ꓕꓱ ꓟ ꓠꓬ ꓟꓲ ꓠꓯ ꓕꓲ ꓚꓳ ꓡꓳ ꓗꓪ ꓚꓬꓼ ꓥ ꓐꓯˍ ꓟ ꓮ ꓡꓲ ꓕꓲ ꓗꓴꓷꓼ ꓗꓪ ꓛꓲ ꓡꓰ ꓠꓲ ꓕꓱ ꓟ ꓙꓲ ꓪꓴꓸ ꓛꓴꓽ ꓪꓸ ꓟ ꓠꓬ ꓚꓬꓼ ꓥ ꓐꓯˍ ꓟ ꓢꓳ ꓖꓶ ꓡ ꓟ ꓥ ꓡꓳ꓿ ꓮꓽ ꓢꓳ ꓐ ꓐꓯˍ ꓟ ꓡꓰ ꓐꓰ ꓞꓲ ꓔ ꓟꓽ ꓧꓪꓸ ꓦ ꓐ-ꓛꓲ-ꓡ ꓐꓯˍ ꓟ ꓙꓲ ꓪꓴꓸ ꓛꓴꓽ ꓥ ꓟꓲ ꓟꓽ ꓪ ꓦ꓿ ꓖꓳ ꓟ ꓡꓰ ꓟꓽ ꓞꓲ ꓐ-ꓛꓲ-ꓡ ꓪꓸ ꓔ ꓕꓯ ꓪꓸ ꓟ ꓬꓲ ꓧꓶ ꓔꓯ ꓥ ꓟꓲ ꓟꓸ ꓖꓶ ꓟꓽ ꓐ ꓡ ꓢꓴ ꓠꓬ ꓖꓳ ꓟ ꓠꓬ ꓓꓳꓽ-ꓔ ꓐꓯˍ ꓟ ꓪꓸ ꓥ ꓟꓲ ꓢꓳ ꓟꓲꓽ ꓙꓬ ꓗꓪ ꓟꓬꓱ ꓓꓳꓽ ꓟꓽ ꓙꓳ꓿ ꓮ ꓡꓲꓳ ꓐꓯ ꓠꓬ ꓘꓴꓽ ꓘꓴꓽ ꓠꓯ ꓠꓯ ꓥ ꓐꓯˍ ꓟ ꓬꓲ ꓟꓸ ꓟꓲꓽ ꓥ ꓡꓳ꓿ ꓖꓳ ꓡꓱ ꓠꓬꓲ ꓠꓬꓲꓸ ꓠꓬꓲ ꓣꓳ PhD ꓪꓸ ꓢꓴ ꓔꓯ ꓠꓬ ꓣꓳ ꓟꓲ ꓓꓳꓽ ꓖꓶ ꓠ ꓡꓳꓼ ꓥ꓿ ꓟꓬ ꓞꓲꓼ ꓟꓸ ꓒ ꓐꓴ ꓔꓯ ꓥ ꓟꓲ ꓣꓳ ꓟꓲ ꓓꓳꓽ ꓖꓶ ꓠ ꓡꓳꓼ ꓥ꓿ ꓖꓳ ꓟ ꓡꓰ ꓐꓰ ꓕꓲ ꓡꓰ ꓞꓲ ꓔ ꓧꓪꓸ ꓢꓲ ꓠꓲ ꓐ-ꓛꓲ-ꓡ ꓪ ꓢꓲ ꓠꓲ ꓟꓽ-ꓢꓲ-ꓔ ꓪ ꓓꓲ ꓟꓲ ꓪ ꓢꓴ ꓔꓯ ꓥ ꓟꓲ ꓣꓳ ꓟꓲ ꓓꓳꓽ ꓖꓶ ꓠ ꓡꓳꓼ ꓥ꓿ ꓣꓳ ꓕꓱ ꓟ ꓠꓬ ꓣꓳ ꓠꓯꓸꓼ ꓗꓪ ꓕꓲ ꓚ ꓖꓴ ꓕꓲ ꓚ ꓮ ꓡꓲ ꓢꓷꓸ ꓓꓳꓽ-ꓔ ꓪ ꓥ ꓟꓲ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓔꓯ ꓐꓯ ꓟꓸ ꓖꓶˍ ꓟ ꓥ ꓡꓳ꓿ ꓠ ꓠꓬꓲˍ ꓟ ꓔꓯ ꓒꓳꓽ ꓟꓸ ꓖꓶˍ ꓟ ꓕꓱ ꓕꓲ ꓘꓳ ꓗꓪ ꓠꓽ ꓢꓲ ꓓꓴ ꓥꓳ꓿ ꓕꓱ ꓕꓲ ꓑ ꓗꓪ ꓠꓬ ꓟꓲ ꓓꓳꓽ ꓙꓳ ꓢꓴ ꓐꓴ ꓚꓱꓹ ꓔꓯ ꓒꓳ-ꓡꓳ ꓬꓰ ꓟꓲ ꓗꓪ ꓐꓰ ꓐꓯ ꓟꓸ ꓖꓶ ꓡ ꓥꓳ꓿ ꓟꓲ ꓠꓯ ꓗꓪ ꓘꓶꓻ ꓛꓲ ꓟꓴˍ ꓟ ꓟꓽ ꓮ-ꓪꓷ-ꓣꓷ ꓪꓽ ꓚꓲ ꓔꓯ ꓡꓯꓼ ꓒꓯꓹ ꓠꓬꓲ ꓐꓽ ꓡꓰ ꓣꓱꓽ ꓢꓲ ꓠꓬꓲ ꓓꓯ ꓐ ꓗꓷ ꓢꓴ ꓡꓽ ꓞꓳ ꓔꓬ ꓐꓯ ꓠꓬ ꓠꓴ ꓙꓲˍ ꓡ꓿ ꓧꓪꓸ ꓧꓪꓸ ꓠꓬꓲꓸ ꓠꓬꓲ ꓟꓲ ꓓꓳꓽ ꓙꓳ ꓢꓲ ꓐꓴ ꓚ ꓟꓲꓽ ꓚꓱꓹ ꓗꓪ ꓐꓰ ꓟꓲ ꓠꓯ ꓗꓪ ꓘꓶꓹ ꓛꓲ ꓟꓴˍ ꓟ ꓪꓽ ꓚꓲ ꓟꓳꓼ ꓮ ꓪꓽ ꓣꓷꓽ ꓢꓲ ꓪꓽ ꓚꓲ ꓔꓯ ꓡꓯꓼ ꓒꓯꓹ ꓠꓬꓲꓽ ꓐ ꓡꓰ ꓣꓱꓽ ꓢꓲ ꓠꓬꓲ ꓓ-ꓪꓵ ꓓꓯ ꓧꓪꓸ ꓡꓰ ꓢꓴ ꓣꓯꓽ ꓢꓲ ꓔ ꓟ ꓠꓯ ꓪꓰ ꓚ ꓟꓲꓽ ꓔꓯ ꓚ ꓟꓸ ꓖꓶ ꓓꓴ ꓥꓳ꓿ ꓣꓯꓽ ꓢꓲ ꓔ ꓟ ꓠꓻ ꓐꓲ ꓡꓰ ꓠꓬ ꓛꓲ ꓒꓯꓹ ꓠꓬꓲꓽ ꓐ ꓟꓽ ꓙꓳ ꓢꓴ ꓥ ꓢꓲ ꓠꓬꓲ ꓬꓲ ꓠꓬ ꓡꓯꓼ ꓒꓯꓹ ꓡꓰ ꓣꓱꓽ ꓢꓲ ꓠꓬꓲ ꓟꓲ ꓠꓯ ꓗꓪ ꓮꓽ ꓘꓶꓸ ꓛꓲ ꓟꓴˍ ꓟ ꓪꓽ ꓚꓲ ꓔꓯ ꓓꓯ ꓐ ꓗꓷ ꓢꓴ ꓮꓽ ꓘꓶꓸ ꓛꓲ ꓟꓲ ꓓꓳꓽ ꓙꓳ ꓢꓴ ꓕꓲ ꓣꓳ ꓥ ꓡꓳ꓿ ꓣꓯꓽ ꓢꓲ ꓔ ꓟ ꓠꓻ ꓐꓲ ꓠꓬ ꓣ-ꓫꓸ ꓗꓴꓷꓼ ꓗꓪ ꓔꓬ ꓗꓷ ꓢꓴ ꓞꓳ ꓡꓰ ꓤ ꓕꓲ ꓣꓳ ꓥ ꓟ ꓡꓰ ꓟꓽ ꓞꓲ ꓬꓲ ꓠꓬ ꓞꓲ ꓣꓳˍ ꓟ ꓙꓵꓹ ꓕꓯˍ ꓡꓰ ꓟꓯꓼ ꓒ ꓕꓲ ꓣꓳ ꓒꓬꓱꓼ ꓡ ꓟ ꓟꓲ ꓥ ꓡꓳ꓿ ꓬꓲ ꓠꓬ ꓟꓯꓼ ꓙꓽ ꓗꓪ ꓔꓬ ꓟ ꓙꓵꓹ ꓕꓯ ꓥ ꓟꓲ ꓡꓳ ꓖꓪ ꓫꓬꓼ ꓟꓬ ꓔꓯ ꓠꓲꓹ ꓟ ꓐ ꓗꓷ ꓢꓲ ꓠꓬꓲ ꓮꓽ ꓘꓶꓸ ꓛꓲ ꓡꓳ ꓖꓪ ꓗꓷ ꓢꓴ ꓟꓯꓼ ꓒ ꓕꓲ ꓣꓳ ꓥ ꓡꓳ꓿ ꓝꓮꓲ ꓬꓲ ꓠꓬ ꓮꓽ ꓘꓶꓸ ꓛꓲ ꓓꓻˍ ꓟ ꓙꓱ ꓦꓲ ꓟꓯꓼ ꓒ ꓕꓲ ꓣꓳˍ ꓟꓲ ꓥ ꓡꓳ꓿ ꓖꓳ ꓡꓱ ꓥ ꓟꓲ 2015 ꓘꓳꓼ ꓕꓯ ꓬꓲ ꓜꓶꓻ ꓠꓯꓸꓼ ꓗꓪ ꓟꓽ ꓓꓴꓽ ꓙꓽ ꓔ ꓟ ꓒꓬꓱꓼ ꓡ ꓟ ꓟꓲ ꓥ ꓡꓳ꓿ ꓣꓯꓽ ꓢꓲ ꓔ ꓟ ꓠꓻ ꓐꓲ ꓐꓴ ꓔꓬ ꓟ ꓡꓲ ꓝꓸ ꓦꓲ ꓠꓬ ꓐꓬ ꓡꓰ ꓢꓲ ꓠꓬꓲ ꓬꓲ ꓪꓽ ꓟꓯꓼ ꓒ ꓮꓽ ꓙꓵ ꓥ ꓟꓲ ꓕꓱ ꓦꓲ ꓐꓬ ꓡꓰˍ ꓟ ꓑꓶꓸ ꓓꓴ ꓞꓰꓻ ꓡꓰˍ ꓟ ꓟꓲ ꓥ ꓡꓳ꓿ ꓕꓱ ꓡꓱ ꓐꓰ ꓣꓯꓽ ꓢꓲ ꓔ ꓟ ꓠꓻ ꓐꓲ ꓥ ꓟꓲ ꓦꓲ ꓬꓲ ꓘꓴꓽ ꓗꓪ ꓞꓰꓻ ꓡꓰ ꓢꓲ ꓠꓬꓲ ꓬꓲꓻ ꓙ ꓚꓱꓹ ꓙ ꓢꓴ ꓡꓰ ꓠꓻ ꓬꓲ ꓫꓵꓽ ꓙꓵꓻ ꓧꓪ ꓢꓲ ꓠꓬꓲ ꓣꓯꓽ ꓢꓲ ꓔ ꓟ ꓠꓻ ꓐꓲ ꓔꓯ ꓚꓱꓹ ꓙ ꓗꓷ ꓟ ꓟꓲ ꓥ ꓡꓳ꓿ ꓖꓳ ꓡꓱ ꓥ ꓟꓲ ꓣꓯꓽ ꓢꓲ ꓔ ꓟ ꓠꓻ ꓐꓲ ꓠꓬ ꓬꓲ ꓧꓪꓸ ꓛꓲꓽ ꓡ ꓟ ꓙꓵꓹ ꓕꓯ ꓬꓲ ꓛꓲ ꓒꓯꓹ ꓠꓬꓲꓽ ꓐ ꓟꓽ ꓙꓳ ꓡꓰˍ ꓟ ꓔꓯ ꓢꓷꓸ ꓡꓰˍ ꓟ ꓟꓲ ꓥ ꓡꓳ꓿ ꓕꓱ ꓡꓱ ꓗꓷ ꓡꓰˍ ꓟ ꓑꓶꓸ ꓓꓴ ꓬꓲ ꓠꓯ ꓞꓲꓼ ꓦꓲ ꓗꓪ ꓔꓬ ꓟ ꓙꓵꓹ ꓕꓯ ꓮꓽ ꓘꓶꓸ ꓛꓲ ꓠꓲꓹ ꓟ ꓫꓸ ꓓꓴ ꓓꓽ ꓟ ꓔꓳꓹ ꓜꓳꓽ ꓗꓷ ꓟ ꓟꓲ ꓥ ꓡꓳ꓿ ꓬꓲ ꓠꓬ ꓮ ꓡꓲ ꓐꓰ ꓠꓯ ꓞꓲꓼˍ ꓟ ꓔꓯ ꓧꓪꓸ ꓡꓰˍ ꓟ ꓚꓱꓹ ꓔꓯ ꓣꓳꓽ ꓡꓳꓸ ꓠꓬꓲ ꓓꓴ ꓬꓲꓼ ꓡꓯ꓿ ꓬꓲ ꓛꓲ ꓒꓯꓹ ꓠꓬꓲꓽ ꓐ ꓟꓽ ꓙꓳ ꓗꓷ ꓡꓰˍ ꓥ ꓟꓲ ꓬꓲ ꓠꓬ ꓮꓽ ꓘꓶꓸ ꓛꓲ ꓢꓯꓸ ꓕꓴ ꓢꓲ ꓠꓬꓲ ꓠꓲꓹ ꓟ ꓫꓸ ꓔ ꓟ ꓓꓲ-ꓑ-ꓣꓷ-ꓫꓲ ꓔꓯ ꓔꓳꓹ ꓧꓪꓸ ꓡꓰˍ ꓟ ꓟꓲ ꓥ ꓡꓳ꓿ ꓖꓳ ꓗꓸ ꓠꓯꓸ ꓬꓲ ꓠꓬ ꓬꓲ ꓔ ꓖꓴ ꓗꓪ ꓟꓽ ꓔꓬ ꓬꓲ ꓠꓬ ꓙꓲ-ꓟ ꓡꓳ ꓗꓪ ꓔꓶꓸ ꓗꓪ ꓙꓰ ꓢꓲ ꓠꓬꓲ ꓮꓽ ꓘꓶꓸ ꓛꓲ ꓙꓲ-ꓟ ꓔꓯ ꓡꓳ ꓗꓪ ꓗꓷ ꓟ ꓟꓲ ꓥ ꓡꓳ꓿ ꓓ-ꓪꓵ ꓕꓯ ꓬꓲ ꓠꓬ ꓮꓽ ꓘꓶꓸ ꓛꓲ ꓙꓲ-ꓟ ꓡꓳ ꓗꓪ ꓠꓹ ꓟ ꓐꓱ ꓶ ꓫꓸ ꓔ ꓥ ꓟꓲ ꓮꓽ ꓤ ꓤ ꓡꓳ ꓗꓪ ꓗꓷ ꓠꓬ ꓬꓲ ꓐꓱ ꓶ ꓮꓽ ꓘꓶꓸ ꓛꓲ ꓢ ꓡ ꓟ ꓟꓲ ꓥ ꓡꓳ꓿ ꓖꓳ ꓡꓱ ꓥ ꓟ ꓪꓴꓸ ꓠꓬꓲ ꓓ-ꓪꓵ ꓕꓯ ꓬꓲ ꓠꓬ ꓪꓽ ꓕꓯꓽ ꓢꓲ ꓗꓪ ꓡꓳ ꓖꓪ ꓟ ꓡꓳ ꓖꓪ ꓫꓵꓽ ꓔꓯ ꓡꓳ ꓖꓪ ꓗꓷ ꓟ ꓪꓴꓸ ꓠꓬꓲ ꓬꓲ ꓠꓬ ꓡꓯꓼ ꓫꓴ ꓓꓽ ꓟ ꓪ ꓡꓰˍ ꓟ ꓟꓲ ꓥ ꓡꓳ꓿ ꓖꓳ ꓟ ꓡꓰ ꓟꓽ ꓞꓲ ꓬꓲ ꓠꓬ ꓙꓲ-ꓟ ꓔꓯ ꓕꓲ ꓠꓬꓲꓸ ꓕꓲ ꓠꓬꓲ ꓟꓽ ꓠ ꓠꓽ ꓮꓽ ꓘꓶꓸ ꓛꓲ ꓢꓯꓼ ꓕꓴˍ ꓟ ꓪꓴꓸ ꓠꓬꓲ ꓬꓲ ꓧꓪꓽ ꓗꓳ ꓓꓱꓽ ꓥ ꓟꓲ ꓮꓽ ꓘꓶꓸ ꓛꓲ ꓢꓯꓼ ꓙꓳ ꓡ ꓟ ꓡꓰ ꓟꓽ ꓞꓲ ꓬꓲ ꓠꓬ ꓡꓳ ꓖꓪ ꓫꓵꓽ ꓟꓬꓹ ꓫꓵ ꓔꓯ ꓥ ꓟꓲ ꓮꓽ ꓘꓶꓸ ꓛꓲ ꓓꓻ ꓢꓴ ꓕꓲ ꓣꓳ ꓒꓬꓱꓼ ꓡ ꓪ꓿ ꓕꓱ ꓡꓱ ꓐꓰ ꓣꓯꓽ ꓢꓲ ꓔ ꓟ ꓠꓻ ꓐꓲ ꓠꓬ ꓟꓲ ꓠꓯ ꓗꓪ ꓮꓽ ꓘꓶꓸ ꓛꓲ ꓟꓴˍ ꓟ ꓪꓽ ꓚꓲ ꓢ ꓟ ꓔꓯ ꓓꓯ ꓐ ꓘꓴ ꓢꓴ ꓒꓬꓱꓼ ꓡ ꓟ ꓟꓲ ꓥ ꓡꓳ꓿ ꓝꓮꓲ ꓠꓬ ꓟꓲ ꓠꓯ ꓗꓪ ꓘꓶꓻ ꓛꓲ ꓟꓴˍ ꓟ ꓟꓳꓼ ꓮ-ꓪꓷ-ꓣꓷ ꓪꓽ ꓚꓲ ꓔꓯ ꓥ ꓟꓲ ꓡꓯꓼ ꓒꓯꓹ ꓠꓬꓲꓽ ꓐꓽ ꓡꓰ ꓣꓱꓽ ꓢꓲ ꓓ-ꓪꓴ ꓓꓯ ꓧꓪꓸ ꓡꓰ ꓢꓴ ꓒꓬꓱꓼ ꓡ ꓟ ꓟꓲꓽ ꓥ ꓡꓳ꓿ ꓣꓷ-ꓢ-ꓟ ꓠ-ꓐꓲ ꓠꓬ ꓠꓲꓹ ꓟ ꓗꓪ ꓘꓶꓻ ꓛꓲ ꓢꓯꓼ ꓕꓴ ꓠꓲꓹ ꓟ ꓔꓯ ꓗꓶ ꓔ ꓢꓲ ꓠꓬꓲ ꓬꓲ ꓠꓬ ꓡ ꓞꓳ ꓮꓽ ꓟꓬꓹ ꓠꓬ ꓬꓲ ꓔꓯ ꓮꓸ ꓫꓵ ꓥ ꓟꓲ ꓬꓰ ꓟꓽ ꓘꓴꓻ ꓐꓰ ꓓꓴꓽ ꓙꓽ ꓔ ꓟ ꓔꓯ ꓬꓲ ꓧꓪꓸ ꓡꓰ ꓢꓴˍ ꓟꓲ ꓥ ꓡꓳ꓿ ꓬꓲ ꓠꓬ ꓪꓽ ꓘꓶꓻ ꓛꓲ ꓟꓴˍ ꓟ ꓪꓽ ꓚꓲ ꓔꓯ ꓡꓯꓼ ꓒꓯꓹ ꓠꓬꓲꓽ ꓐꓽ ꓡꓰ ꓣꓱꓽ ꓢꓲ ꓠꓬꓲ ꓓꓯ ꓐ ꓘꓴ ꓢꓴ ꓓꓯ ꓧꓪꓸ ꓡꓰ ꓢꓴ ꓒꓬꓱꓼ ꓡ ꓟ ꓟꓲꓽ ꓥ ꓡꓳ꓿ ꓕꓱ ꓡꓱ ꓐꓰ ꓓ-ꓪꓴ ꓕꓯ ꓡꓯꓼ ꓒꓯꓹ ꓡꓰ ꓣꓱꓽ ꓢꓲ ꓠꓬꓲ ꓓꓯꓸˍ ꓟ ꓙꓵꓹ ꓕꓯ ꓮꓽ ꓘꓶꓸ ꓛꓲ ꓫꓸ ꓓꓴ ꓔꓳꓹ ꓜꓳꓽ ꓡ ꓟ ꓟꓲꓽ ꓥ ꓡꓳ꓿ ꓖꓳ ꓡꓱ ꓥ ꓟꓲ ꓬꓲ ꓠꓬ ꓮꓽ ꓘꓶꓸ ꓛꓲ ꓢꓯꓼ ꓕꓴ ꓗꓷ ꓟ ꓪꓴꓸ ꓠꓬꓲ ꓟꓳꓼ ꓮ-ꓪꓷ-ꓣꓷ ꓪꓽ ꓚꓲ ꓔꓯ ꓓꓯ ꓧꓪꓸ ꓙꓰˍ ꓟ ꓟꓲꓽ ꓥ ꓡꓳ꓿ 2016 ꓘꓳꓼ 5 ꓦ ꓟ 22 ꓕꓯ ꓟꓳꓼ ꓮ-ꓪꓷ-ꓣꓷ ꓪꓽ ꓚꓲ ꓔꓯ ꓓꓯ ꓧꓪꓸ ꓙꓰ ꓢꓴ ꓒꓬꓱꓼ ꓡ ꓟ ꓟꓲꓽ ꓥ ꓡꓳ꓿ ꓬꓲ ꓠꓬ ꓓ-ꓪꓴ ꓟꓳꓼ ꓮ-ꓪꓷ-ꓣꓷ ꓪꓽ ꓚꓲ ꓔꓯ ꓡꓯꓼ ꓒꓯꓹ ꓠꓬꓲꓽ ꓐꓽ ꓡꓰ ꓣꓱꓽ ꓢꓲ ꓠꓬꓲ ꓓꓯ ꓧꓪꓸ ꓙꓰ ꓢꓴ ꓘꓶꓻ ꓛꓲ ꓟꓲ ꓓꓳꓽ ꓙꓳ ꓢꓴ ꓕꓲ ꓣꓳ ꓒꓬꓱꓼ ꓡ ꓟ ꓟꓲꓽ ꓥ ꓡꓳ꓿ ꓣꓳ ꓞꓳ ꓡꓱ ꓞꓳ ꓡꓯꓸ ꓐꓴ ꓔꓯ ꓣꓷ-ꓢ-ꓟ-ꓠ-ꓐꓲ ꓡꓰ ꓮꓸ ꓫꓵ ꓟꓸ ꓖꓶ ꓡ ꓡ ꓐꓯ ꓠꓬ ꓕꓲ ꓧꓪꓸ ꓧꓪꓸ ꓣꓳ ꓠꓯꓸꓼ ꓗꓪ ꓟꓲ ꓠꓯ ꓢꓷꓸ ꓠꓲꓹ ꓢꓳ ꓚꓱꓹ ꓝꓮꓲ ꓟꓲꓽ ꓬꓰ ꓚꓱꓹ ꓶꓻ ꓡꓯꓼ ꓬꓰ ꓚꓱꓹ ꓗꓪ ꓮꓽ ꓘꓶꓸ ꓛꓲ ꓢꓯꓼ ꓕꓴˍ ꓥ ꓟꓲ ꓠꓲꓹ ꓟ ꓐꓬ ꓡꓰ ꓓꓴꓽ ꓙꓽ ꓧꓶꓻ ꓓꓴ ꓮꓽ ꓟꓬꓹ ꓛꓲ ꓔꓳꓹ ꓜꓳꓽ ꓡ ꓟ ꓙꓵꓹ ꓕꓯ ꓠꓲꓹ ꓟ ꓟꓽ ꓐꓬ ꓡꓰ ꓟꓽ ꓠꓽ ꓠ ꓢꓯꓼ ꓕꓴ ꓠꓹ ꓟ ꓐꓱ ꓶ ꓣꓷ-ꓢ-ꓟ-ꓠ-ꓐꓲ ꓡꓰ ꓣꓳ ꓔꓯ ꓟꓸ ꓖꓶ ꓔ ꓟ ꓟꓲꓽ ꓥ ꓡꓳ꓿ ꓣꓷ-ꓢ-ꓟ-ꓠ-ꓐꓲ ꓔꓯ ꓡꓳꓸ ꓠꓬꓲ ꓢꓲ ꓠꓬꓲ ꓬꓲ ꓠꓬ ꓛꓲ ꓒꓯꓹ ꓠꓬꓲꓽ ꓐꓽ ꓟꓽ ꓙꓳˍ ꓟ ꓡ ꓞꓳ ꓕꓲ ꓣꓳ ꓡꓯꓼ ꓒꓯꓹ ꓡꓰ ꓣꓱꓽˍ ꓟ ꓡ ꓞꓳ ꓕꓲ ꓣꓳ ꓥ ꓡꓳ꓿ ꓖꓳ ꓡꓱ ꓥ ꓟꓲ ꓬꓲ ꓠꓬ ꓛꓲ ꓒꓯꓹ ꓟꓽ ꓙꓳ ꓡꓰˍ ꓟ ꓔꓯ ꓠꓲꓹ ꓟ ꓟꓽ ꓫꓸ ꓫꓸ ꓬꓲ ꓠꓲꓹ ꓬꓲ ꓠꓹ ꓟ ꓟꓲꓽ ꓔꓯ ꓡꓰ ꓬꓰ ꓢꓲ ꓠꓬꓲ ꓟꓲ ꓠꓯ ꓗꓪ ꓡ ꓞꓳ ꓟꓽ ꓓꓴꓽ ꓙꓽ ꓔ ꓟ ꓘꓶꓸ ꓛꓲ ꓟꓴˍ ꓟ ꓮ-ꓪꓷ-ꓣꓷ ꓪꓽ ꓚꓲ ꓔꓯ ꓓꓯ ꓐ ꓘꓴ ꓢꓴ ꓒꓬꓱꓼ ꓡ ꓟ ꓟꓲꓽ ꓥ ꓡꓳ꓿ ꓣꓳ ꓜꓶꓻ ꓠꓯꓸꓼ ꓗꓪ ꓥ ꓟꓲ ꓮꓽ ꓘꓶꓸ ꓛꓲ ꓫꓸ ꓓꓴ ꓟꓶꓽ ꓓꓴ ꓠꓲꓹ ꓫꓸ ꓟꓬ ꓫꓸ ꓓꓴ ꓔꓳꓹ ꓜꓳꓽ ꓡ ꓟ ꓙꓵꓹ ꓕꓯ ꓣꓳ ꓚꓲ ꓛꓬ ꓔꓯ ꓙꓵꓻ ꓢꓲ ꓠꓬꓲ ꓣꓳ ꓔꓶ ꓙꓱꓽ ꓔꓲ ꓗꓪ ꓛꓲ ꓠꓹ ꓟ ꓐꓱ ꓶ ꓢꓯꓼ ꓕꓴ ꓠꓹ ꓟ ꓐꓱ ꓶ ꓣꓷ-ꓢ-ꓟ-ꓠ-ꓐꓲ ꓔꓯ ꓣꓳ ꓔꓯ ꓢꓳ ꓓꓴ ꓬꓲ ꓡꓯ꓿ ꓣꓳ ꓢꓯꓸ ꓔꓬ ꓟ ꓙꓵꓹ ꓕꓯ ꓣꓳ ꓥꓳ ꓡꓳꓸ ꓔ ꓟ ꓔꓶ ꓙꓱꓽ ꓔꓯ ꓛꓬ ꓢꓲ ꓠꓬꓲ ꓮꓽ ꓜ ꓜ ꓢꓯꓼ ꓕꓴˍ ꓠꓬ ꓣꓷ-ꓢ-ꓟ-ꓠ-ꓐꓲ ꓡꓰ ꓐꓰ ꓮꓽ ꓘꓶꓸ ꓛꓲ ꓟꓴˍ ꓟ ꓪꓽ ꓚꓲ ꓔꓯ ꓓꓯ ꓧꓪꓸ ꓘꓴ ꓢꓴ ꓠꓴ ꓥꓪꓽ ꓒꓬꓱꓼ ꓡ ꓟ ꓟꓲꓽ ꓥ ꓡꓳ꓿ ꓣꓷ-ꓢ-ꓟ-ꓠ-ꓐꓲ ꓔꓯ ꓔꓯ ꓢꓳ ꓓꓴ ꓬꓲ ꓡꓯ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓕꓱ ꓕꓲ ꓑ ꓗꓪ ꓠꓬ ꓟꓴꓽ ꓗꓪ ꓡꓰ ꓫꓴ ꓒꓴ ꓖꓶ ꓓꓴ ꓬꓲ ꓚꓲ ꓥ ꓡꓳ꓿ RVA ꓡꓲ ꓢꓴ ꓢꓰ ꓓꓰ ꓠ ꓡꓳꓸ ꓢꓰ ꓗꓷ ꓔꓬ ꓢꓴ ꓕꓲ ꓟꓴ ꓕꓲ ꓟꓴ ꓗꓪ ꓔꓬ ꓟ ꓮ ꓐ ꓟ ꓬꓲ ꓝꓲ ꓠꓬꓲ ꓤ ꓐꓴ ꓮꓽ ꓙꓵ ꓢꓴ ꓐꓱ ꓶ ꓟꓴꓽ ꓗꓪ ꓐꓳ ꓒ ꓐꓲ ꓟꓴꓽ ꓗꓪ ꓒ ꓓꓽ ꓮ ꓞꓲ ꓡꓲ ꓑꓳ ꓔ ꓢꓲ ꓬꓲ ꓡꓲ ꓗꓪ ꓔ ꓟ ꓥꓪ ꓠꓴꓽ ꓪꓴ-ꓢ ꓐꓯˍ ꓟ ꓟꓴꓽ ꓗꓪ ꓡꓰ ꓫꓴ ꓔꓯ RVA ꓡꓲ ꓢꓴ ꓢꓰ ꓓꓰ ꓠ ꓡꓳꓸ ꓢꓰ ꓗꓷ ꓔꓬ ꓢꓴ ꓕꓲ ꓟꓴ ꓕꓲ ꓟꓴ ꓗꓪ ꓔꓬ ꓟ ꓮ ꓐ ꓟ ꓬꓲ ꓝꓲ ꓠꓬꓲ ꓤ ꓐꓴ ꓮꓽ ꓙꓵ ꓢꓴ ꓐꓱ ꓶ ꓒꓴ ꓖꓶ ꓩꓴ ꓡ ꓥꓳ꓿ ꓠ ꓡꓳꓸ ꓢꓲ ꓢꓯꓼ ꓪꓽ ꓬꓲ ꓓꓴ ꓬꓲ ꓡꓯ꓿ ꓮꓽ ꓙꓵ ꓢꓴ ꓧꓪꓸ ꓧꓪ ꓔꓬ꓿ꓪꓴ-ꓢ ꓠꓴ ꓔꓯ ꓒꓵꓽ ꓠꓲꓹ ꓐꓰ ꓥꓪ ꓠꓴ ꓟꓬꓱ ꓓꓳꓽ ꓖꓶ ꓔꓬ ꓥꓳ꓿ ꓠꓴ ꓠꓬ ꓮ ꓔꓬ ꓟꓲ ꓠꓵ ꓠꓲꓹ ꓢꓲ ꓒ ꓥꓳ꓿ ꓕꓲ ꓞꓲꓼ ꓕꓲ ꓑ ꓟ ꓶꓼ ꓓꓳ ꓢꓴ ꓠꓲꓹ ꓟ ꓫꓬꓹ ꓢꓴ ꓔꓯ ꓠꓲꓹ ꓗꓴ ꓟꓬ ꓗꓴ ꓢꓴ ꓢꓯꓼ ꓟ ꓓꓳ ꓢꓴ ꓔꓯ ꓢꓯꓼ ꓖꓶ ꓢꓴ ꓓꓵꓽ ꓙ ꓟ ꓪꓴ-ꓢ ꓢꓯꓼ ꓓꓬ ꓟ ꓬꓲꓻ ꓙ ꓪ ꓠꓬꓲ ꓡꓳ ꓬꓰ ꓟ ꓥꓪ ꓠꓴ ꓪꓴ-ꓢ꓿